ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓔꓱꓹ ꓟ ꓪꓴ-ꓢ ꓶꓽ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓘꓴ ꓞꓳ ꓟꓶꓽ ꓘꓳꓼ ꓠꓯꓸꓼ ꓗꓪ ꓮꓽ ꓪꓯꓸ ꓔꓴ ꓬꓲ ꓪꓴꓸ ꓕꓲ ꓫꓵꓽ ꓠꓽ ꓟ ꓥ ꓡꓳ꓿ ꓠꓬꓲꓸ ꓠꓬꓲ 11 ꓦ ꓟ 29 ꓠꓬꓲ 2020 ꓘꓳꓼ ꓢꓲ ꓒ ꓦꓬꓼ ꓠꓬꓲ ꓠꓯꓸꓼ ꓗꓪ ꓣꓳꓽ ꓐꓴ ꓠ ꓡꓳꓸ ꓪ ꓠꓹ ꓟ ꓓꓽ ꓪꓴꓸ ꓠꓬ ꓠꓬꓲꓸ ꓠꓬꓲ ꓟ ꓢꓲꓽ ꓫꓬ ꓕꓳ ꓶ ꓝꓲ ꓡ ꓞꓳ ꓢꓷꓸ ꓙ ꓟꓳ ꓙ ꓚꓱꓹ꓾ ꓡꓲ-ꓢꓴ ꓙ ꓟꓳ ꓚꓱꓹˍ ꓐꓰ ꓟꓲ ꓠꓯꓸ ꓡ ꓞꓳ ꓞꓳ ꓙꓳ ꓚꓱꓹ꓾ ꓢꓷꓸ ꓙ ꓟꓳ ꓙ ꓚꓱꓹˍ ꓐꓰ ꓧꓪ ꓗꓳꓸ ꓓꓱꓽ ꓔꓬ ꓢ ꓠꓹ ꓟ ꓚꓱꓹ꓾ ꓫꓸ ꓢꓴ ꓟꓶꓽ ꓢꓴˍ ꓐꓰ ꓫꓸ ꓕꓱˍ ꓟ ꓚꓱꓹˍ ꓐꓰ ꓟꓴꓽ ꓖꓪ ꓡꓰ ꓫꓴ ꓕꓲ ꓚꓱꓹ ꓔꓯ ꓣꓳꓽ ꓐꓴ ꓠ ꓡꓳꓸ ꓪ ꓓꓴ ꓥꓳ꓿ ꓓꓽ ꓪꓴꓸ ꓠꓬ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓝꓲ ꓔꓯ ꓒꓳ-ꓡꓳ ꓬꓰ ꓟꓲ ꓡꓰ ꓪꓴꓽ ꓡ ꓥꓳ꓿ ꓮꓽ ꓙꓵ ꓢꓴ ꓔꓯ ꓧꓪ ꓧꓪ꓿ ꓠꓬꓲꓸ ꓠꓬꓲ 11 ꓦ ꓟ 29 ꓠꓬꓲ 2020 ꓘꓳꓼ ꓢꓲ ꓒ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓘꓳ ꓕꓳ ꓶ 13 ꓕꓱ 33 ꓝꓲꓸ ꓗꓪ ꓐꓰ 37 ꓝꓲꓸ ꓗꓪ ꓛꓲ ꓪꓴꓸ ꓢꓲꓽ ꓥꓴ꓿ ꓠꓴ ꓪꓽ ꓙ ꓟꓳ ꓧꓪꓸ ꓛꓲꓽ ꓐꓰ ꓔꓬ ꓢꓲ ꓪꓽ ꓘꓴ꓿ ꓮ ꓡꓲꓳ ꓐꓯ ꓠꓬ ꓦꓬꓼ ꓠꓬꓲ ꓖꓳ ꓟ ꓮ ꓕꓯ ꓛꓲ ꓡ ꓟ ꓠꓴ ꓪꓽ ꓟꓽ ꓢꓷ꓿ ꓢꓲ ꓒ ꓦꓬꓼ ꓠꓬꓲ ꓛꓲ ꓡ ꓟ ꓠꓬ ꓡ ꓞꓳ ꓕꓲ ꓣꓳ ꓬꓲ ꓦꓲ ꓠꓬ ꓬꓲ ꓚꓳ ꓑꓸ ꓐꓴ ꓔꓯ ꓡꓯꓼ ꓙꓱ ꓔ ꓬꓰ ꓢꓲ ꓬꓲ ꓪꓽ ꓕꓲ ꓣꓳ ꓡꓰ ꓕꓲ ꓣꓳ ꓔꓯ ꓟꓲꓽ ꓐꓱ ꓖꓶ ꓔ ꓬꓰ ꓢꓲ ꓠꓬꓲ ꓗꓹ ꓘꓶꓽ ꓩꓴ ꓠꓬꓹ ꓢꓴ ꓔꓯˍ ꓟꓲ ꓧꓪꓸ ꓛꓲꓽ ꓐꓰ ꓔꓬ ꓬꓰ ꓠꓹ ꓟ ꓕꓴ ꓪꓽ ꓖꓶ ꓔ ꓬꓰ ꓗꓸ ꓠꓯ ꓠꓱꓸ ꓐꓯꓼ ꓕꓲ ꓗꓴꓷꓼ ꓗꓪ ꓕꓲ ꓝꓲꓸ ꓔꓬ ꓬꓰˍ ꓟ ꓡꓰ ꓐꓰ ꓗꓹ ꓡꓳ꓿ ꓖꓳ ꓡꓱ ꓠꓬꓲ ꓧꓪꓸ ꓛꓲꓽ ꓐꓰ ꓔꓬ꓿ ꓮ ꓡꓲꓳ ꓐꓯ ꓠꓬ ꓦꓲ ꓢꓲ ꓒꓽ ꓮ ꓕꓯꓽ ꓕꓲ ꓝꓲꓸ ꓗꓪ ꓛꓲ ꓡ ꓟ ꓠꓴ ꓪꓽ ꓟꓽ ꓢꓷ꓿ ꓟꓶ ꓘꓶꓼ ꓦꓬꓼ ꓔꓱꓹ ꓫꓵ ꓥ ꓠꓬꓲ꓾ ꓬꓹ ꓒꓴ ꓐꓴ ꓝꓲꓸ ꓥ ꓠꓬꓲ꓾ ꓠꓯꓼ ꓝꓲꓸ ꓗꓪ ꓥ ꓠꓬꓲ ꓠꓴ ꓪꓽ ꓟꓽ ꓢꓷ꓿ ꓟꓽ ꓥ ꓠꓬ ꓬꓲ ꓞꓼ ꓐꓰ ꓛꓲ ꓡ ꓢꓲ ꓠꓴ ꓪꓽ ꓬꓲꓼ ꓟꓶ ꓔꓬ ꓟ ꓔꓯ ꓬꓲ ꓟꓳꓻˍ ꓥꓳ꓿ ꓠꓴ ꓪꓽ ꓔꓯ ꓥꓪ ꓐꓯˍ ꓟ ꓠꓬ ꓠꓱꓸ ꓐꓯꓼ ꓮꓽ ꓙꓵ ꓢꓴ ꓔꓯˍ ꓟꓲ ꓐꓯ ꓟꓸ ꓥꓳ꓿ ꓧꓪꓸ ꓛꓲꓽ ꓐꓰ ꓔꓬ ꓐꓯˍ ꓡꓳ꓿ ꓮꓽ ꓟꓶ ꓪꓴꓽ ꓗꓷˍ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑꓹ ꓗꓪ ꓠꓬ ꓢꓲ-ꓢꓲ-ꓡꓲ-ꓬ ꓖꓴꓽ ꓢꓲ ꓟꓲ ꓗꓪ ꓐꓰ ꓡ ꓞꓳ ꓢꓷꓸ ꓙ ꓟꓳ ꓙ ꓚꓱꓹ ꓔꓯ ꓐꓯ ꓟꓸ ꓖꓶ ꓡ ꓥꓳ꓿ ꓧꓪ ꓧꓪ꓿ ꓠꓬꓲꓸ ꓠꓬꓲ ꓠꓬꓲꓸ ꓓꓳꓽ ꓙꓳ ꓢꓴ ꓐꓴ ꓚꓴ ꓔꓯ ꓐꓯ ꓟꓴ ꓖꓶˍ ꓟ ꓚꓱꓹ ꓗꓪ ꓠꓬ ꓟꓯꓼ-ꓗꓷ ꓙꓬ-ꓢꓲ ꓚꓴ ꓔꓯ ꓟꓴ ꓐꓯ ꓟꓴ ꓖꓶ ꓩꓴ ꓡ ꓥꓳ꓿ ꓬꓲ ꓠꓬ ꓑꓳꓸ ꓟꓴꓽ ꓖꓪ ꓚꓴ ꓔꓯ ꓟꓴ ꓓꓻ ꓒ ꓕꓲ ꓣꓳ ꓥ ꓡꓳ꓿ ꓬꓲ ꓔꓯ 1958 ꓘꓳꓼ 8 ꓦ 29 ꓠꓬꓲ ꓕꓯ ꓮ-ꓟꓰ-ꓣꓲ-ꓗꓷ ꓗꓪ ꓲ-ꓓꓲ-ꓬ-ꓠ ꓟꓵ ꓖ-ꓣꓲ ꓗꓪ ꓦꓵꓻ ꓔ ꓡꓳ꓿ ꓬꓲ ꓐꓹ ꓐ ꓟꓬꓱꓽ ꓠꓬ ꓙꓳ-ꓢꓯꓸ ꓙꓬ-ꓢꓲ ꓥ ꓢꓲ ꓬꓲ ꓟꓹ ꓟ ꓔꓯ ꓠꓬ ꓗꓷ-ꓕ-ꓣꓲ ꓙꓬ-ꓢꓲ ꓐꓰ ꓟꓬꓱꓽ ꓔ ꓡꓳ꓿ ꓬꓲ ꓠꓬ ꓮ-ꓩꓵ-ꓣꓲ-ꓗꓷ-ꓮ-ꓟꓰ-ꓣꓲ-ꓗꓷ ꓟꓬꓱꓽ ꓬꓲꓼ ꓙ ꓢꓴ ꓦꓲ ꓗꓪ ꓐꓰ ꓦꓵꓻ ꓔ ꓟ ꓥ ꓢꓲ ꓬꓲ ꓮ ꓐ ꓮ ꓟ ꓤ ꓠꓱ 10 ꓣꓳ ꓘꓴ ꓗꓪ ꓦꓲ ꓣꓳ ꓕꓲ ꓣꓳ ꓟ ꓥ ꓡꓳ꓿ ꓬꓲ ꓐꓹ ꓐ ꓠꓬ ꓢꓲ-ꓔꓲ ꓫꓬꓹ ꓒꓬꓱ ꓗꓪ ꓟꓬꓱꓽ ꓬꓰ ꓢꓴ ꓥ ꓢꓲ ꓬꓲ ꓟꓹ ꓟ ꓠꓬ ꓙꓲ-ꓧꓳ-ꓪ ꓔꓯ ꓢꓲ ꓙ ꓟꓳ ꓙ ꓢꓴ ꓕꓲ ꓣꓳ ꓥꓳ꓿ ꓬꓲ ꓪꓽ ꓕꓲ ꓦꓲ ꓢꓴ ꓠꓬ ꓞꓳ ꓫꓸ ꓥ ꓢꓲ ꓦꓲ ꓤ ꓤ ꓗꓪ ꓡꓰ ꓔꓬ ꓪ ꓡꓳ꓿ ꓬꓲ ꓞꓲꓼ ꓣꓳ ꓕꓯ ꓡꓰ ꓟꓴꓽ ꓖꓪ ꓖꓪ ꓟ ꓔꓯ ꓮꓽ ꓘꓶꓸ ꓠꓲꓹ ꓠꓵˍ ꓡꓳ꓿ ꓬꓲ ꓮꓸ ꓬꓲꓼ ꓢ ꓣꓳ ꓠꓬ ꓙꓬꓽ-ꓢꓲ ꓐꓣ-ꓓ-ꓢ ꓐꓰ ꓟꓬꓱꓽ ꓔ ꓟ ꓞꓲ ꓐꓴ ꓛꓰ ꓜꓴ ꓔꓯ ꓫꓬꓹ ꓔꓶ ꓗꓷꓳ꓿ 1964 ꓘꓳꓼ ꓕꓯ ꓟꓯꓼ-ꓗꓷ ꓙꓬꓽ-ꓢꓲ ꓟꓲ ꓬꓲ ꓮꓸ ꓬꓲꓼ ꓐꓴ ꓜꓴ ꓗꓪ ꓓꓵꓽ ꓗꓷꓳ꓿ ꓬꓲ 18 ꓘꓳꓼ ꓙꓳ ꓡ ꓕꓯ ꓟꓯꓼ-ꓗꓷ ꓠꓬ ꓬꓲ ꓮꓸ ꓬꓲꓼ ꓙꓽ-ꓟꓲ ꓐꓰ ꓕꓲ ꓪꓽ ꓟꓴꓽ ꓖꓪ ꓖꓪ ꓪꓴꓸ ꓔꓴ ꓗꓷꓳ꓿ ꓗꓸ ꓠꓯ ꓬꓲ ꓪꓽ ꓐꓴ ꓞꓲ ꓐꓴ ꓛꓰ ꓜꓴ ꓟꓬꓱꓽ ꓔꓯ ꓙꓬꓽ-ꓢꓲ ꓩꓮꓲ ꓐꓰ ꓡꓶꓸ ꓗꓷ ꓢꓲ ꓡꓳ ꓒꓱ ꓘꓴꓽ ꓗꓪ ꓞꓲ ꓐꓴ ꓛꓰ ꓙꓰˍ ꓡꓳ꓿ ꓝꓸ ꓢꓲ ꓬꓲ ꓪꓽ ꓐꓴ ꓠꓬ ꓙꓲ ꓒꓶꓽ ꓓꓳ ꓔꓶꓸ ꓛꓲ ꓡꓱꓸ ꓡꓯꓼ ꓡꓱ ꓔꓶꓸ ꓗꓪ ꓞꓲ ꓐꓴ ꓛꓰ ꓗꓷꓳ꓿ ꓞꓲ ꓐꓴ ꓛꓰ ꓢꓲ ꓟꓴꓽ ꓖꓪ ꓖꓪ ꓬꓰˍ ꓟ ꓪꓴꓸ ꓠꓬꓲ ꓟꓯꓼ-ꓗꓷ ꓙꓬꓽ-ꓢꓲ ꓠꓬ ꓮꓽ ꓘꓶꓸ ꓟꓬꓱꓽ ꓓꓳ ꓙꓳ ꓡ ꓡꓳ꓿ ꓟꓯꓼ-ꓗꓷ ꓙꓬꓽ-ꓢꓲ ꓟꓬꓱꓽ ꓓꓳ ꓮꓽ ꓘꓶꓸ ꓪꓴꓽ ꓡ ꓢꓲ ꓬꓲ ꓔꓯ ꓙꓲ ꓡ ꓢꓴ ꓮꓽ ꓟꓬꓹ ꓙꓳˍ ꓟ ꓪꓴꓸ ꓠꓬꓲ ꓬꓲ ꓠꓬ ꓢꓷꓸ ꓠꓲꓹ ꓢꓳ ꓦꓲ ꓗꓪ ꓟꓽ ꓙꓲ ꓙꓲ ꓬꓲ ꓦꓲ ꓗꓪ ꓡꓰ ꓔꓬ ꓢꓲ ꓕꓳ ꓶ ꓢꓳ ꓣꓳ ꓗꓷ ꓪ ꓡꓰꓳ꓿ ꓬꓲ ꓠꓬ ꓬꓲ ꓤ ꓠꓱ ꓤ ꓤꓶꓻ ꓕꓯ ꓠꓱꓸ ꓐꓯꓼ ꓤ ꓠꓱ ꓤ ꓪꓴꓻ ꓐꓰ ꓕꓲ ꓪꓺꓼ ꓠꓲꓹ ꓒꓵꓽ ꓠꓲꓹ ꓡꓱ ꓟꓽ ꓔꓬ ꓗꓴ ꓖꓶ꓿ ꓬꓲ ꓠꓬ ꓙꓬꓽ-ꓢꓲ ꓩꓮꓲ ꓗꓪ ꓟꓴꓽ ꓖꓪ ꓖꓪ ꓔꓬ ꓕꓯ ꓬꓲ ꓕꓲ ꓣꓳ ꓔꓱꓸ ꓖꓪ ꓔ ꓟ ꓟꓴꓽ ꓖꓪ ꓮꓯꓼ ꓐꓯ ꓐꓴˍ ꓟꓲ ꓮꓽ ꓟꓬꓹ ꓙꓳˍ ꓡꓳ꓿ 1978 ꓘꓳꓼ ꓕꓯ ꓓꓽ ꓪꓰ ꓢꓯꓸ ꓐꓬꓱꓽ ꓗꓪ ꓐ ꓗꓷ ꓟ ꓟꓴꓽ ꓖꓪ ꓫꓬꓹ ꓟ ꓗꓪ ꓒꓴ ꓔꓳꓹ ꓙ ꓢꓴ ꓘꓴꓲ-ꓢꓲ ꓙꓳ-ꓢꓲ ꓐꓰ ꓟꓳꓻ ꓡꓯꓽ ꓘꓳ ꓗꓷꓳ꓿ ꓬꓲ ꓠꓬ ꓙꓬꓽ-ꓢꓲ ꓩꓮꓲ ꓞꓳ ꓗꓪ ꓐꓰ ꓓꓳ ꓡ ꓗꓷ ꓢꓲ ꓓꓽ ꓪꓴꓸ ꓟ ꓖꓳ-ꓣꓳ ꓮꓸ ꓮꓯꓼ ꓐꓯ ꓔꓯ ꓫꓬꓹ ꓗꓷꓳ꓿ 1979 ꓘꓳꓼ ꓕꓯ ꓟꓯꓼ-ꓗꓷ ꓠꓬ ꓟꓴꓽ ꓖꓪ ꓮꓯꓼ ꓐꓯ ꓕꓲ ꓟ ꓔꓯ ꓑ ꓫꓬꓼ ꓐꓴ ꓔꓬ ꓗꓪ ꓑꓶ ꓗꓷꓳ꓿ ꓖꓳ ꓟ ꓠꓬ ꓟꓬꓱꓽ ꓓꓳ ꓮꓽ ꓘꓶꓸ ꓪꓴꓽ ꓡ ꓢꓲ ꓗꓴꓷꓼ ꓘꓴꓽ ꓗꓪ ꓟꓽ ꓓ ꓙꓲˍ ꓟ ꓟꓴꓽ ꓖꓪ ꓞꓲ ꓙꓱ ꓘꓴꓽ ꓗꓪ ꓐ ꓗꓷꓳ꓿ ꓖꓳ ꓟ ꓐꓴ ꓠꓬ ꓬꓲꓻ ꓓꓽ ꓪꓴꓸ ꓟ ꓟꓴꓽ ꓖꓪ ꓮꓯ-ꓐꓯ ꓘꓴ ꓗꓪ ꓐꓹ ꓟ Rock With You ꓐꓰ Don't Stop Till You Get Enough ꓐꓴ ꓥ ꓡꓳ꓿ ꓬꓲ ꓠꓬ ꓘꓴꓲ-ꓢꓲ ꓙꓳ-ꓢꓲ ꓐꓰ ꓝꓮꓲ ꓕꓲ ꓧꓪ ꓟꓬꓱꓽ ꓬꓰ ꓗꓷ ꓢꓲ 1982 ꓘꓳꓼ ꓗꓸ ꓠꓯꓸ ꓠꓬ Thriller ꓮꓯ-ꓐꓯ ꓕꓲ ꓟ ꓫꓬꓻ ꓗꓷ ꓢꓲ ꓠꓬꓲ ꓖꓳ ꓟ ꓠꓬ ꓟꓽ ꓓ ꓙꓽ ꓟ ꓮꓯ-ꓐꓯ ꓞꓲ ꓟ ꓘꓴ ꓗꓪ ꓠꓸ ꓐ ꓫꓵꓽ ꓗꓪ ꓐ ꓗꓷ ꓟ ꓥ ꓢꓲ ꓠꓬꓲ ꓖ-ꓣ-ꓟꓲ ꓡꓯꓼ ꓫꓴ ꓦꓲ ꓟ ꓧꓪ ꓡꓰ ꓗꓷ ꓟ ꓥꓳ꓿ ꓝꓮꓲ ꓬꓲ ꓠꓬ Bad, Dangerous, Invisible ꓐꓯ ꓟ ꓟꓴꓽ ꓖꓪ ꓮꓯ-ꓐꓯ ꓐꓴ ꓔꓯ ꓫꓬꓹ ꓗꓷ ꓢꓲ ꓖꓳ ꓟ ꓐꓴ ꓠꓬ ꓟꓬꓱꓽ ꓓꓳꓽ ꓮꓽ ꓘꓶꓸ ꓪꓴꓽ ꓡ ꓗꓷ ꓟ ꓥꓳ꓿ ꓟꓬꓲ-ꓗꓷ ꓠꓬ ꓬꓲ ꓕꓲ ꓤꓶꓻ ꓗꓪ ꓠꓬꓲꓽ ꓧꓪ ꓡꓯꓼ ꓒꓯꓼ ꓚ ꓗꓷꓳ꓿ 1994 ꓘꓳꓼ 5 ꓦ 26 ꓠꓬꓲ ꓬꓲ ꓞꓲꓼ 34 ꓘꓳꓼ ꓕꓯ ꓡꓲ-ꓢ ꓟꓯ-ꓣꓲ ꓒꓵꓽ-ꓢꓲ-ꓡꓲ ꓐꓰ ꓡꓯꓼ ꓒꓯꓹ ꓚ ꓗꓷ ꓢꓲ ꓬꓲ ꓪꓽ ꓒꓴ ꓠꓬ 1996 ꓘꓳꓼ ꓕꓯ ꓒꓰꓻ ꓡꓯꓽ ꓘꓳ ꓗꓷꓳ꓿ ꓝꓮꓲ 1996 ꓘꓳꓼ 11 ꓦ 14 ꓠꓬꓲ ꓕꓯ ꓓꓯ-ꓐꓲ ꓣꓳ ꓟꓬꓱꓽ ꓔ ꓟ ꓤ ꓟꓶ ꓤ ꓕꓲ ꓣꓳ ꓐꓰ ꓡꓯꓼ ꓒꓯꓹ ꓚ ꓗꓷꓳ꓿ ꓬꓲ ꓪꓽ ꓠꓬꓲꓽ ꓫꓵ ꓔꓯ ꓟꓬꓲ-ꓗꓷ ꓙꓳ-ꓢꓯꓸ ꓙꓯꓸ-ꓢꓯ ꓙꓴ-ꓠꓲ-ꓬ ꓐꓰ ꓒꓯ-ꓣꓲ ꓟꓬꓲ-ꓗꓷ ꓘꓯ-ꓕ-ꓣꓲ ꓙꓯꓸ-ꓢꓯ ꓟꓬꓱꓽ ꓔ ꓟ ꓤ ꓠꓱ ꓠꓬꓲ ꓣꓳ ꓚꓳ ꓡ ꓗꓷꓳ꓿ 1999 ꓘꓳꓼ ꓕꓯ ꓬꓲ ꓪꓽ ꓐꓴꓯꓼ ꓟꓲ ꓒꓰꓻ ꓡꓯꓽ ꓘꓳ ꓗꓷꓳ꓿ ꓝꓮꓲ ꓠꓬ ꓬꓲ ꓔꓯ ꓠꓯꓸ ꓞꓲꓼ ꓣꓱꓽ ꓢꓲ ꓦꓵꓻ ꓔ ꓟ ꓒꓵꓽ-ꓢꓲ ꓟꓬꓲ-ꓗꓷ ꓙꓯꓸ-ꓢꓯ ꓠꓬꓲ ꓟꓬꓱꓽ ꓔ ꓟ ꓤ ꓠꓱ ꓕꓲ ꓣꓳ ꓚꓳ ꓡꓰꓳ꓿ ꓟꓬꓲ-ꓗꓷ ꓠꓬ ꓠꓲꓹ ꓟ ꓠ ꓪꓴꓸ ꓠꓬꓲ 2009 ꓘꓳꓼ 6 ꓦ 25 ꓠꓬꓲ ꓕꓯ ꓫꓵꓽ ꓗꓷꓳ꓿ ꓬꓲ ꓞꓲꓼ ꓠꓬ 50 ꓘꓳꓼ ꓥ ꓡꓳ꓿ ꓬꓲ ꓐꓯ ꓔ ꓟ ꓐꓯ ꓘꓶꓽ ꓠꓬ ꓠꓴ ꓠꓬ ꓟꓲ ꓠꓯ ꓔꓯ ꓪꓺꓼ ꓙꓵ ꓙꓲˍ ꓟ ꓒꓱꓼ ꓡ ꓝꓲ ꓠꓲꓹ ꓫꓵˍ ꓠꓬ ꓠꓴ ꓚꓲ ꓛꓬ ꓔꓯ ꓡꓳꓸ ꓢꓲ ꓒꓳꓹ ꓡꓶꓸ ꓗꓷ ꓐꓯ ꓟ ꓥ ꓡꓳ꓿ ꓠ ꓠꓹ ꓢꓰꓽ ꓖꓶ ꓢꓴ ꓮꓽ ꓙꓵ ꓔꓯ ꓮꓽ ꓘꓶꓸ ꓫꓸ ꓟꓳ ꓪ꓿ ꓕꓱ ꓕꓲ ꓑꓹ ꓗꓪ ꓠꓬ ꓟꓸ ꓒ ꓓꓽ ꓬꓳ-ꓦ ꓥꓪ ꓤ ꓓꓶ ꓗꓪ ꓐꓰ ꓡꓲ-ꓢꓴ ꓙ ꓟꓶ ꓚꓱꓹ ꓔꓯ ꓐꓯ ꓟꓸ ꓖꓶ ꓡ ꓐꓴ꓿ ꓠꓲꓹ ꓠꓵ ꓟ ꓬꓲꓼ ꓤ ꓠꓬꓲ ꓤ ꓐꓴꓳ꓾ ꓮ ꓟꓶ ꓥꓪ ꓚꓲ ꓛꓬ ꓡꓰ ꓮꓽ ꓠꓱ ꓡꓲ-ꓢꓴ ꓫꓵꓽ ꓤ ꓐꓴ ꓤ ꓟꓶ ꓚꓱꓹ ꓟ ꓗꓪ ꓥꓪ ꓚꓲ ꓛꓬ ꓬꓰ ꓠꓬꓲˍ ꓟ ꓡꓳꓸ ꓟꓳˍ ꓟ ꓚꓵꓸ ꓔ ꓟ ꓡꓲꓽ ꓒꓲꓽ ꓔꓯ ꓐꓱ ꓖꓶ ꓠꓲꓹ ꓫꓵˍ ꓡꓳ꓿ ꓮ ꓟꓶ ꓥꓪ ꓚꓲ ꓛꓬ ꓚꓵꓸ ꓔ ꓟ ꓠꓬ ꓟꓬꓽ ꓟ ꓗꓴꓷꓼ ꓡꓳ ꓪꓴꓸ ꓘꓳ ꓡ ꓒꓶꓻ ꓘꓶꓸ ꓙꓬ ꓘꓳ ꓐꓴ ꓓꓯ ꓖꓳ ꓕꓲ ꓚꓳ ꓡꓳ ꓗꓪ ꓔꓬ ꓟ ꓡꓲ-ꓢꓴ ꓫꓵꓽ ꓤ ꓐꓴ ꓬꓰ ꓔꓬ ꓛꓳ ꓔꓬ ꓟ ꓤ ꓟꓶ ꓚꓱꓹ ꓟ ꓡꓲꓽ ꓒꓲꓼ ꓥ ꓡꓳ꓿ ꓮ ꓟꓶ ꓣꓳ ꓡꓲ-ꓢꓴ ꓫꓵꓽ ꓐꓴ ꓠꓬ ꓧꓶꓽ ꓟꓵꓽ ꓠꓴ ꓚ ꓟꓵꓽ ꓕꓲ ꓚꓳ ꓡꓳ ꓪ ꓐꓹ ꓕꓲ ꓚꓳ ꓡꓳ ꓝꓮꓲ ꓡꓳ ꓟꓲꓽ ꓟꓵꓽ ꓗ ꓡ ꓟꓵꓽ ꓗꓪ ꓔꓬ ꓢꓴ ꓐꓴ ꓤ ꓟꓶ ꓚꓱꓹ ꓟ ꓗꓪ ꓟꓽ ꓪꓽ ꓟ ꓮ ꓔꓲꓸ ꓔꓲꓸ ꓙꓳˍ ꓡꓳ꓿ ꓖꓳ ꓡꓱ ꓥ ꓟꓲ ꓬꓲ ꓔꓶ ꓙꓱꓽ ꓠꓬ ꓕꓲ ꓫꓵꓽˍ ꓡꓰ ꓥꓳ꓿ ꓮ ꓟꓶ ꓣꓳ ꓡꓲ-ꓢꓴ ꓫꓵꓽ ꓤ ꓮꓽ ꓐꓽ ꓮ ꓟ ꓮ ꓬꓲꓼ ꓠꓬꓲ ꓤ ꓐꓴ ꓣꓳ ꓫꓵꓽ ꓗꓳꓹ ꓡꓳ ꓗꓪ ꓪꓴꓽ ꓓꓲ ꓡꓰˍ ꓟ ꓬꓲ ꓛꓲ ꓑ ꓟꓽ ꓙꓲ ꓟ ꓮꓽ ꓠꓱ ꓪꓴ-ꓢ ꓡꓰ ꓡꓲ-ꓢꓴ ꓫꓵꓽ ꓔꓯ ꓖꓶ ꓔ ꓟ ꓡꓲꓽ ꓒꓲꓼ ꓔꓯ ꓮꓽ ꓠꓱ ꓮꓽ ꓒꓵꓽ ꓮ ꓑ ꓐꓴ ꓕꓲ ꓤꓶꓻ ꓖꓳ ꓕꓲ ꓤꓶꓻ ꓗꓪ ꓛꓳ ꓡꓳꓹ ꓬꓰˍ ꓟ ꓬꓰ ꓡꓳꓹ ꓬꓰˍ ꓟ ꓡꓲꓽ ꓒꓲꓼ ꓡꓲ-ꓢꓴ ꓤ ꓟꓶ ꓚꓱꓹ ꓟ ꓗ ꓫꓵ ꓡꓲꓽ ꓒꓲꓼ ꓪꓴ-ꓢ ꓡꓰ ꓖꓶ ꓔ ꓟ ꓡꓲꓽ ꓒꓲꓼ ꓖꓴꓽ ꓙꓴꓽ ꓠꓲꓹ ꓫꓵˍ ꓕꓱ ꓟ ꓡꓲ-ꓢꓴ ꓫꓵꓽ ꓮꓽ ꓙꓵ ꓢꓲ ꓙꓲꓽ ꓙꓳˍ ꓡꓳ ꓐꓰ ꓥꓪ ꓙꓲˍ ꓡꓳ꓿ ꓖꓳ ꓡꓱ ꓠꓬꓲ ꓥꓪ ꓚꓲ ꓛꓬ ꓠꓬ ꓡꓲꓽ ꓒꓲꓼ ꓕꓱ ꓟ ꓧꓪ ꓟꓲ ꓢꓲ ꓐꓱ ꓖꓶ ꓠꓲꓹ ꓫꓵˍ ꓡꓳ꓿ ꓮ ꓟꓶ ꓣꓳ ꓫꓵꓽ ꓤ ꓐꓴ ꓦ ꓡꓱ ꓚꓱꓹ ꓗꓪ ꓐꓰ ꓝꓮꓲ ꓚꓲ ꓛꓬ ꓔꓬ ꓟ ꓐꓶꓽ ꓒ ꓥꓳꓽ ꓡꓰ ꓛꓳ ꓢꓲ ꓫꓸ ꓕꓱ ꓢꓲ ꓡꓲ-ꓢꓴ ꓡꓲꓽ ꓒꓲꓼ ꓡꓲ-ꓢꓴ ꓥꓳꓽ ꓔꓯ ꓐꓶꓽ ꓞꓳ ꓡꓲꓽ ꓒꓲꓼ ꓣꓳ ꓡꓲꓽ ꓣꓳ ꓥꓳꓽ ꓔꓯ ꓟꓵꓹ ꓡꓰ ꓝꓲꓳ ꓟ ꓙꓳˍ ꓡꓳ꓿ ꓮ ꓟꓶ ꓥꓪ ꓚꓲ ꓛꓬ ꓡꓰ ꓡꓲ-ꓢꓴ ꓤ ꓟꓶ ꓚꓱꓹ ꓟ ꓡꓲꓽ ꓒꓲꓼ ꓔꓯ ꓬꓲ ꓪꓴꓸ ꓗꓪ ꓐꓰ ꓬꓲ ꓟꓶꓽ ꓗꓪ ꓛꓲ ꓐ ꓡ ꓟ ꓐꓯ ꓟꓸ ꓖꓶ ꓓꓴ ꓥꓳ꓿ ꓥꓳꓽ ꓡꓰ ꓓꓴ ꓙꓳˍ ꓠꓬ ꓬꓸ ꓖꓶ ꓡꓯ ꓢꓷꓸ ꓠꓲꓹ ꓖꓶ ꓡꓯ ꓫꓸ ꓟꓳ꓿ ꓮ ꓟꓶ ꓮꓽ ꓠꓱ ꓬꓲ ꓚꓰ ꓬꓲ ꓪꓴꓸ ꓗꓪ ꓟ ꓡꓲ-ꓢꓴ ꓫꓵꓽ ꓤ ꓟꓶ ꓚꓱꓹ ꓟ ꓡꓲꓽ ꓒꓲꓼ ꓬꓲ ꓪꓴꓸ ꓔꓲꓽ ꓕꓱ ꓗꓪ ꓐꓰ 20 ꓠꓲ ꓡꓲ ꓕꓱ ꓗꓪ ꓛꓲ ꓥꓪ ꓐꓯ ꓙꓰˍ ꓥꓳ꓿ ꓕꓲ ꓕꓱ ꓗꓳꓸ ꓐꓳ ꓕꓲ ꓕꓱ ꓠ ꓡꓳꓸ ꓓꓴ ꓬꓰ ꓡꓯ꓿ ꓮ ꓟꓶ ꓥꓪ ꓚꓲ ꓛꓬ ꓡꓰ ꓮꓽ ꓠꓱ ꓡꓲ-ꓢꓴ ꓫꓵꓽ ꓞꓳ ꓟꓳꓽ ꓕꓲ ꓞꓲꓼ ꓗꓪ ꓟ ꓡꓲꓽ ꓒꓲꓼ ꓔꓯ ꓪꓴꓸ ꓔꓴˍ ꓟ ꓐꓰ ꓡꓳꓹ ꓬꓰ ꓗꓪ ꓛꓲ ꓐꓯˍ ꓥꓳ꓿ ꓮꓽ ꓠꓱ ꓣꓳ ꓡꓲ-ꓢꓴ ꓫꓵꓽ ꓤ ꓐꓴ ꓠꓬꓹ ꓗꓪ ꓠꓬ ꓦꓲ ꓕꓳꓽ ꓗꓪ ꓕꓳꓽ ꓞꓳ ꓧꓪ ꓠꓹ ꓟ ꓞꓳ ꓑ ꓤ ꓥ ꓟꓲ ꓮ ꓐꓲ ꓮ ꓟꓲꓽ ꓐꓴ ꓠꓬ ꓞꓲ ꓟꓽ ꓐꓲˍ ꓠꓬ ꓞꓳ ꓟꓽ ꓧꓪ ꓬꓲ ꓘꓳꓽ 20 ꓘꓳꓽ ꓐꓰ 30 ꓘꓳꓽ ꓛꓲ ꓕꓯꓽ ꓢꓲ ꓡꓰ ꓞꓳ ꓧꓪ ꓚꓰꓼ ꓥ꓿ ꓬꓲ ꓡꓲꓽ ꓕꓱ ꓡꓱ ꓙꓳˍ ꓡꓳ꓿ ꓞꓳ ꓑ ꓤ ꓐꓴ ꓥ ꓟꓲ ꓬꓲ ꓐꓹ ꓐ ꓟꓹ ꓟ ꓐꓴ ꓡꓰ ꓖꓪ ꓙꓱˍ ꓟ ꓔꓯ ꓠꓸ ꓠꓸ ꓢꓲ ꓡꓰ ꓞꓳ ꓧꓪ ꓚꓰꓼ ꓥ꓿ ꓮꓸ ꓟꓲꓽ ꓐꓴ ꓥ ꓟꓲ ꓐꓹ ꓐ ꓟꓹ ꓟ ꓐꓴ ꓡꓰ ꓗꓹ ꓘꓶꓽ ꓒꓴ ꓖꓶ ꓡ ꓟ ꓔꓯ ꓛꓳ ꓢꓲ ꓦꓲ ꓢꓲ ꓒꓽ ꓣꓴ ꓚꓰꓼ ꓥ꓿ ꓚꓲ ꓛꓬ ꓠꓲꓹ ꓡꓶꓽ ꓡꓰ ꓟꓽ ꓛꓳ ꓟꓽ ꓬꓰ ꓚꓰꓼ ꓥ꓿ ꓖꓳ ꓡꓱ ꓠꓬꓲ ꓦꓲ ꓘꓴꓽ ꓗꓪ ꓫꓸ ꓪ ꓟꓬꓽ ꓓꓴ ꓫꓵꓽ ꓪꓴ ꓟꓽ ꓙꓳ ꓚꓰꓼ ꓥ꓿ ꓞꓳ ꓑ ꓤ ꓐꓴ ꓞꓳ ꓧꓪ ꓠꓹ ꓟ ꓗꓪ ꓒꓬꓱꓽ ꓐꓬꓽˍ ꓟ ꓔꓯ ꓡꓰ ꓟꓽ ꓠꓬꓲ ꓠꓹ ꓮꓸ ꓟꓲꓽ ꓐꓴ ꓬꓲ ꓬꓯꓼ ꓬꓲꓼ ꓬꓯꓼ ꓖꓪꓽ ꓓꓸ ꓖꓶ ꓙꓳꓽ ꓗꓪ ꓖꓪꓽ ꓓꓴ ꓬꓲꓹ ꓐꓵ ꓶꓼ ꓖꓪꓽ ꓮ ꓟꓬ ꓥꓳ ꓔ ꓟ ꓔꓯ ꓔꓱꓹ ꓕ ꓠꓬꓲ ꓢꓲ ꓟꓬꓽ ꓠꓬꓲ ꓠꓬ ꓢꓲ ꓧꓪ ꓚꓰꓼ ꓥ꓿ ꓮ ꓟꓶ ꓠꓬ ꓠꓬꓲꓽ ꓕꓱ ꓗꓪ ꓐꓯ ꓙꓰˍ ꓥꓳ꓿ ꓟꓶꓽ ꓓꓲꓽ ꓟ ꓡꓰ ꓟꓶꓽ ꓓꓲꓽ ꓠꓹ ꓟ ꓗꓪ ꓫꓸ ꓪ ꓢꓷꓸ ꓢꓴ ꓞꓳ ꓔꓯ ꓠꓬꓲꓽ ꓢ ꓣꓳ ꓝꓲ ꓩꓴ ꓢꓲ ꓟꓶꓽ ꓓꓲꓽ ꓙꓰ ꓝꓲˍ ꓡꓳ꓿ ꓢ ꓕꓱ ꓕꓲ ꓕꓱ ꓟꓶꓽ ꓓꓲꓽ ꓡꓯꓼ ꓫꓴ꓾ ꓟꓶꓽ ꓓꓲꓽ ꓡꓯꓼ ꓫꓴ ꓮ ꓪꓯꓼ ꓕꓲ ꓟ ꓫꓸ ꓤ ꓟꓶ ꓤ ꓢꓴ ꓠꓬ ꓕꓲ ꓐꓶꓽ ꓟꓲ ꓟꓯꓻ ꓚꓰꓼˍ ꓡꓳ꓿ ꓮ ꓪꓯꓼ ꓖꓳ ꓟ ꓔꓯ ꓬꓲ ꓢꓲꓽ ꓬꓲ ꓐꓵꓽ ꓟꓵ ꓗꓱꓸ ꓟꓽ ꓚꓰꓼ ꓣꓳ ꓟꓽ ꓚꓰꓼ ꓬꓲ ꓗꓳ ꓓꓱꓽ ꓗꓪ ꓓꓻ ꓝꓲˍ ꓡꓳ꓿ ꓤ ꓟꓶ ꓬꓲ ꓒꓽ ꓬꓲ ꓟ ꓐꓴ ꓦꓲ ꓗꓪ ꓛꓲ ꓬꓰ ꓠꓬ ꓠꓴ ꓤ ꓟꓶ ꓮꓸ ꓟꓲꓽ ꓔꓯ ꓠꓶꓽ ꓧꓪ ꓠꓲꓹ ꓫꓵ ꓠꓬꓲ ꓟꓶꓽ ꓓꓲꓽ ꓡ ꓡꓳ꓿ ꓠꓴ ꓮꓸ ꓟꓲꓽ ꓓꓳ ꓙꓰ ꓠꓹ ꓟ ꓗꓹ ꓘꓶꓽ ꓒꓴ ꓖꓶ ꓡꓯ ꓐꓰ ꓖꓪꓽ ꓙꓱˍ ꓡꓳ꓿ ꓖꓳ ꓟ ꓗꓸ ꓠꓯꓸ ꓤ ꓟꓶ ꓬꓲ ꓒꓽ ꓬꓲ ꓟ ꓐꓴ ꓡꓰ ꓗꓹ ꓘꓶꓽ ꓒꓴ ꓖꓶ ꓡ ꓠꓬ ꓠꓻ ꓐꓽ ꓡꓲ ꓕꓱ ꓙꓶꓽ ꓚꓱ ꓠꓬꓲ ꓟ ꓤ ꓟꓶ ꓬꓲ ꓒꓽ ꓬꓲ ꓟ ꓐꓴ ꓬꓲ ꓪꓽ ꓮꓸ ꓟꓲꓽ ꓔꓯ ꓓꓳ ꓙꓰ ꓠꓲꓹ ꓒꓴ ꓙꓰ ꓝꓲ ꓠꓲꓹ ꓫꓵˍ ꓠꓬ ꓬꓲ ꓪꓽ ꓚꓲ ꓛꓬ ꓮ ꓪꓯꓼ ꓜꓽ ꓜꓽ ꓕꓲ ꓟ ꓧꓪ ꓢꓲ ꓓꓽ ꓫꓵꓸ ꓒ ꓡꓰ ꓶꓼ ꓥꓳꓽ ꓙꓱꓽ ꓝꓲ ꓢꓲ ꓮ ꓪꓯꓼ ꓖꓳ ꓟ ꓔꓯ ꓢꓯꓸ ꓢꓯꓸ ꓬꓲ ꓪꓴꓻ ꓒꓲꓼ ꓢꓲ ꓙꓶꓽ ꓚꓱ ꓔꓯ ꓠꓬꓲꓸ ꓠꓹ ꓡꓳ꓿ ꓙꓶꓽ ꓚꓱ ꓔꓯ ꓢꓲ ꓡꓲ ꓟꓽ ꓠꓲꓸ ꓬꓲ ꓐꓽ ꓟꓽ ꓙꓳˍ ꓠꓬ ꓟꓶꓽ ꓩꓴ ꓤ ꓘꓶꓽ ꓒꓴˍ ꓡꓳ꓿ ꓙꓶꓽ ꓚꓱ ꓟꓽ ꓙꓲ ꓢꓲ ꓡꓲ ꓠꓲꓸ ꓥ ꓠꓬ ꓬꓲ ꓠꓻ ꓓꓴ ꓙꓳ ꓠꓬ ꓙꓶꓽ ꓚꓱ ꓟꓽ ꓙꓲ ꓐꓯ ꓢꓲ ꓟꓶꓽ ꓟꓽ ꓖꓳꓽ ꓚꓰ꓿ ꓕꓱ ꓕꓲ ꓑꓹ ꓗꓪ ꓠꓬ ꓙꓽ-ꓢꓲ-ꓔ ꓠꓽ ꓣꓽ ꓗꓪ ꓐꓰ ꓟꓲ ꓠꓯꓸ ꓡ ꓞꓳ ꓞꓳ ꓙꓳ ꓚꓱꓹ ꓔꓯ ꓐꓯ ꓟꓸ ꓖꓶ ꓡ ꓥꓳ꓿ ꓕꓲ ꓟꓴ ꓡꓰ ꓕꓲ ꓟꓴ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓯ ꓫꓵꓻ ꓠꓬꓹ ꓐꓰ ꓢꓲ ꓓꓶ ꓒ ꓕꓱ ꓕꓲ ꓒꓳꓹ ꓔꓯ ꓢꓶ ꓙ ꓟꓳ ꓙ ꓩꓴ ꓡ ꓥꓳ꓿ ꓕꓲ ꓧꓪꓹ ꓙꓳˍ ꓕꓯ ꓞꓳ ꓘꓹ ꓕꓲ ꓘꓹ ꓗꓪ ꓢꓲ ꓜꓲ ꓓꓶ ꓒ ꓕꓲ ꓣꓳ ꓠꓬꓲˍ ꓡꓳ꓿ ꓬꓲ ꓠꓬ ꓕꓲ ꓠꓬꓲ ꓡꓰ ꓕꓲ ꓠꓬꓲ ꓟꓴꓽ ꓗꓪ ꓖꓰ ꓢꓲ ꓠꓬꓲ ꓢꓲ ꓜꓲ ꓔꓯ ꓮꓽ ꓘꓶꓸ ꓐꓲ ꓠꓽ ꓫꓬꓹ ꓖꓴˍ ꓡꓳ꓿ ꓕꓲ ꓠꓬꓲ ꓙꓳˍ ꓕꓯ ꓢꓲ ꓜꓲ ꓓꓶ ꓒ ꓠꓬ ꓟꓴꓽ ꓗꓪ ꓖꓰ ꓡꓰ ꓢꓲ ꓠꓬꓲ ꓚ ꓚꓱꓹ ꓥꓳꓽ ꓡꓰ ꓪ꓿ ꓖꓳ ꓕꓯ ꓬꓲ ꓠꓬ ꓚ ꓚꓱꓹ ꓥꓳꓽ ꓡꓰ ꓢꓲ ꓠꓬꓲ ꓠꓬꓲ ꓜꓲ ꓕꓲ ꓜꓲ ꓙꓽ ꓘꓪ ꓮꓽ ꓘꓶꓸ ꓐꓬ ꓟ ꓠꓬꓲ ꓔꓯ ꓘꓹ ꓞꓰꓻ ꓓꓳˍ ꓟ ꓔꓯ ꓡꓳꓸ ꓟꓳˍ ꓡꓳ꓿ ꓠꓬꓲ ꓕꓲ ꓘꓹ ꓟ ꓠꓬ ꓕꓲ ꓗꓳꓹ ꓓꓵ ꓡꓱꓸꓼ ꓒꓴ ꓫꓵꓻ ꓡꓰ ꓐꓰ ꓔ ꓢꓷ ꓮꓽ ꓘꓶꓸ ꓗꓪ ꓛꓲ ꓡꓳꓸ ꓐꓬ ꓥ꓿ ꓢꓲ ꓜꓲ ꓓꓶ ꓒ ꓠꓬ ꓥꓪ ꓕꓲ ꓜꓶꓻ ꓠꓯꓸꓼ ꓗꓪ ꓕꓲ ꓟꓬ ꓗꓪ ꓛꓲ ꓡꓳꓸ ꓐꓬ ꓟ ꓠꓬꓲ ꓫꓵꓽ ꓠꓬꓲ ꓜꓲꓽ ꓔꓯ ꓟꓽ ꓟꓳꓻ ꓠꓬꓲ ꓢꓲ ꓐꓰ ꓬꓲ ꓠꓬ ꓖꓳ ꓡꓰ ꓐꓯ ꓢꓲ ꓦꓲ ꓘꓴꓽ ꓗꓪ ꓠꓬꓲ ꓖꓳ ꓟ ꓔꓯ ꓔꓯꓹ ꓙꓰ ꓢꓲ ꓠꓬꓲ ꓠꓬꓲ ꓞꓲꓼ ꓟꓲꓽ ꓖꓶˍ ꓥ꓿ ꓦꓲ ꓘꓴꓽ ꓗꓪ ꓔꓯꓹ ꓡ ꓟ ꓠꓬꓲ ꓠꓬ ꓠꓬꓲ ꓞꓲꓼ ꓫꓬꓹ ꓓꓻ ꓡꓰˍ ꓕꓯ ꓠꓬꓲ ꓖꓳ ꓕꓲ ꓘꓹ ꓟ ꓠꓬ ꓕꓲ ꓠꓬꓲ ꓡꓰ ꓕꓲ ꓠꓬꓲ ꓪꓸ ꓚꓳ ꓓꓶ ꓒ ꓔꓯ ꓟꓴꓽ ꓖꓪꓽ ꓖꓪ ꓟꓸ ꓠꓬꓲ ꓮꓽ ꓗ ꓗꓽ ꓟ ꓠꓲ ꓖꓳ ꓡꓱ ꓬꓲꓼ ꓢꓲ ꓮꓽ ꓘꓶꓸ ꓗꓹ ꓛꓲ ꓔꓬ ꓠꓬ꓿ ꓕꓲ ꓠꓬꓲ ꓙꓳˍ ꓕꓯ ꓢꓲ ꓜꓲ ꓓꓶ ꓒ ꓬꓲ ꓪꓽ ꓦꓲ ꓑ ꓕꓲ ꓗꓪ ꓔꓬ ꓟ ꓞꓳ ꓤ ꓪꓴꓽ ꓠꓬ ꓫꓵꓻ ꓠꓬꓹ ꓔꓯ ꓟꓳꓻˍ ꓕꓯ ꓖꓳ ꓡꓱ ꓐꓯˍ ꓡꓳ꓿ ꓕꓲ ꓟ ꓓꓽ ꓢ ꓡꓳꓸ ꓐꓬ ꓟ ꓫꓵꓻ ꓠꓬꓹ ꓠꓬꓹ ꓢ ꓐꓰ ꓖꓳ ꓡꓱ ꓐꓯˍ ꓡꓳ꓿ ꓬꓲ ꓢꓯꓼ ꓥ ꓟꓲ ꓕꓲ ꓟ ꓓꓽ ꓢ ꓠ ꓠꓹ ꓗꓹ ꓛꓲ ꓮꓽ ꓗ ꓥ ꓟꓲ ꓕꓲ ꓟ ꓓꓽ ꓢ ꓗꓽ ꓗꓴ ꓔ ꓐꓰ ꓞꓳ ꓘꓹ ꓗꓪ ꓔꓬ ꓟ ꓞꓳ ꓤ ꓪꓴꓽ ꓕꓲ ꓐꓱ ꓠꓬ ꓖꓳ ꓡꓱ ꓐꓯˍ ꓕꓯ ꓢꓲ ꓜꓲ ꓓꓶ ꓒ ꓥ ꓟꓲ ꓮꓸ ꓚꓽ ꓙ ꓟꓶ ꓡꓰ ꓢꓲ ꓠꓬꓲ ꓬꓲ ꓠꓲ ꓠꓬꓲ ꓢꓲ ꓫꓬꓹ ꓖꓶ ꓦ ꓟ ꓠꓬꓹ ꓖꓳ ꓟ ꓔꓯ ꓠꓬ ꓟꓽ ꓠꓲꓹ ꓒꓴ ꓡꓰ ꓪ꓿ ꓕꓲ ꓠꓬꓲ ꓡꓰ ꓕꓲ ꓠꓬꓲ ꓬꓲ ꓔꓯ ꓟꓴꓽ ꓖꓪꓽ ꓖꓪ ꓟꓸ ꓔ ꓡ ꓐꓯ ꓥ ꓟꓲ ꓢꓲ ꓜꓲ ꓓꓶ ꓒ ꓬꓲ ꓠꓲꓹ ꓟ ꓠꓯꓸꓼ ꓗꓪ ꓠꓬ ꓟꓽ ꓗꓹ ꓛꓲ ꓛꓲ ꓖꓳ ꓡꓱ ꓗꓷ ꓡꓰ ꓪ꓿ ꓢꓲ ꓜꓲ ꓓꓶ ꓒ ꓠꓬ ꓕꓲ ꓠꓬꓲ ꓡꓰ ꓕꓲ ꓠꓬꓲ ꓒꓴ ꓠꓬꓲ ꓥ ꓟꓲ ꓟꓽ ꓗꓹ ꓛꓲ ꓠꓲꓹ ꓟ ꓥ ꓟꓲ ꓟꓽ ꓢ ꓟꓶ ꓘꓶꓻ ꓬꓲ ꓙꓵꓹ ꓗꓪ ꓛꓲ ꓡ ꓠꓬ ꓟꓲ ꓟꓲ ꓖꓴ ꓡꓰˍ ꓟ ꓔꓯ ꓛꓳꓽ ꓢꓲ ꓠꓬꓲ ꓮꓽ ꓘꓶꓸ ꓗꓪ ꓛꓲ ꓡꓳꓸ ꓐꓬ ꓟ ꓪꓴꓸ ꓠꓬꓲ ꓕꓱ ꓕꓲ ꓑ ꓗꓪ ꓮꓽ ꓘꓶꓸ ꓗꓪ ꓛꓲ ꓡꓳꓸ ꓐꓬ ꓟ ꓫꓵꓻ ꓠꓬꓹ ꓠꓬꓹ ꓐꓯ ꓠꓽ ꓮ ꓠꓬꓲ ꓗꓪ ꓛꓲ ꓗꓹ ꓛꓲ ꓡꓰ ꓟꓽ ꓢꓷ꓿ ꓥꓪ ꓔꓯ ꓥ ꓟꓲ ꓟꓴꓽ ꓖꓪ ꓮ ꓠꓬꓲ ꓗꓪ ꓛꓲ ꓗꓹ ꓛꓲ ꓫꓵꓽ ꓖꓪ ꓟꓸ ꓡ ꓥ ꓟꓽ ꓢꓷ ꓐꓰ ꓬꓲ ꓠꓬ ꓖꓳ ꓡꓱ ꓐꓰ ꓙꓽ ꓟꓶ ꓔꓬ ꓡꓳ꓿ ꓖꓳ ꓕꓯ ꓬꓲ ꓡꓲ ꓠꓬꓲ ꓞꓲꓼ ꓫꓬꓹ ꓖꓶ ꓓꓻ ꓦ ꓟ ꓠꓬꓹ ꓠꓬ ꓢꓲ ꓜꓲ ꓓꓶ ꓒ ꓙ ꓖꓰ ꓢꓲ ꓠꓬꓲ ꓬꓲ ꓟꓶꓽ ꓕꓲ ꓧꓪ ꓟꓴꓽ ꓖꓪ ꓥ ꓟꓲ ꓖꓪ ꓟ ꓔꓲ ꓐꓱ ꓥ ꓟꓲ ꓔꓶ ꓟ ꓖꓳ ꓡꓱ ꓬꓰˍ ꓡꓳ꓿ ꓖꓳ ꓕꓯ ꓢꓲ ꓜꓲ ꓓꓶ ꓒ ꓠꓬꓲ ꓬꓲ ꓔꓯ ꓖꓳ ꓡꓱ ꓐꓯˍ ꓡꓳ꓿ ꓠꓴ ꓢꓯꓼ ꓠꓽ ꓮꓽ ꓘꓶꓸ ꓗꓪ ꓛꓲ ꓟꓽ ꓙ꓾ ꓫꓱꓽ ꓥ ꓟꓲ ꓮꓽ ꓘꓶꓸ ꓗꓪ ꓛꓲ ꓟꓽ ꓐꓬ꓿ ꓖꓳ ꓡꓱ ꓐꓯ ꓥ ꓟꓲ ꓠꓴ ꓓꓽ ꓢ ꓐꓬ ꓟ ꓫꓵꓻ ꓠꓬꓹ ꓠꓬꓹ ꓟ ꓔꓯ ꓥꓪ ꓢꓶ ꓓꓻ ꓡꓳ ꓐꓰ ꓖꓳ ꓡꓱ ꓐꓯˍ ꓡꓳ꓿ ꓖꓳ ꓕꓯ ꓠꓬꓹ ꓥ ꓟꓲ ꓬꓲ ꓔꓯ ꓬꓲ ꓢꓯꓼ ꓟ ꓚꓱꓹ ꓙ ꓦ ꓟ ꓪꓴꓸ ꓠꓬꓲ ꓫꓸ ꓟꓳ ꓐꓰ ꓐꓯ ꓠꓲꓹ ꓫꓵˍ ꓟ ꓪꓴꓸ ꓠꓬꓲ ꓢꓲ ꓜꓲ ꓓꓶ ꓒ ꓑ ꓕꓲ ꓗꓪ ꓢ ꓧꓶꓸ ꓛꓲ ꓙꓱ ꓢꓲ ꓠꓬꓲ ꓡꓽ ꓖꓰ ꓪ꓿ ꓖꓳ ꓕꓯ ꓡꓽ ꓖꓰ ꓗꓸ ꓠꓯꓸ ꓢ ꓢꓲ ꓜꓲ ꓓꓶ ꓒ ꓠꓬ ꓠꓲꓹ ꓟ ꓠꓯꓸꓼ ꓗꓪ ꓕꓲ ꓫꓵꓽ ꓗꓷ ꓡꓰ ꓢꓲ ꓠꓬꓹ ꓙꓱꓽ ꓖꓬ ꓟ ꓔꓯ ꓡꓳꓸ ꓟꓳˍ ꓠꓬ ꓫꓵꓻ ꓡꓰ ꓐꓰ ꓮꓽ ꓘꓶꓸ ꓗꓪ ꓛꓲ ꓡꓳꓸ ꓐꓬ ꓟ ꓔꓯ ꓡꓳꓸ ꓟꓳꓻ ꓡꓰ ꓪ꓿ ꓖꓳ ꓕꓯ ꓬꓲ ꓠꓬ ꓮꓽ ꓘꓶꓸ ꓗꓪ ꓛꓲ ꓙꓽ ꓟꓶ ꓛꓲ ꓡꓰ ꓢꓲ ꓠꓬꓲ ꓫꓵꓻ ꓠꓬꓹ ꓐꓯˍ ꓟ ꓠꓽ ꓬꓲ ꓥ ꓐꓷ꓿ ꓦꓲ ꓘꓴꓽ ꓗꓪ ꓠꓬꓹ ꓟ ꓕꓲ ꓙꓵꓹ ꓗꓪ ꓬꓲ ꓗꓳꓹ ꓓꓵ ꓠꓲꓹ ꓗꓪ ꓠꓽ ꓠꓻ ꓓꓴ ꓙꓳˍ ꓟ ꓪꓴꓸ ꓠꓬꓲ ꓮꓽ ꓘꓶꓸ ꓗꓪ ꓛꓲ ꓟꓽ ꓐꓬ ꓟ ꓔꓯ ꓥꓪ ꓮ ꓟꓶ ꓢꓷꓸ ꓢꓷꓸ ꓡꓰ ꓪ ꓐꓰ ꓖꓳ ꓡꓰ ꓐꓯˍ ꓡꓳ꓿ ꓠꓬꓲ ꓠꓹ ꓟ ꓐꓽ ꓟ ꓬꓲꓼ ꓤ ꓠꓬꓲ ꓤ ꓐꓴ ꓣꓳ ꓥ ꓟꓲ ꓛꓳꓽ ꓠꓬꓲ ꓡꓯ꓿ ꓣꓳ ꓪ ꓦ ꓟ ꓜꓶꓻ ꓔꓯ ꓬꓲ ꓕꓲ ꓧꓪꓹ ꓡꓰ ꓟꓽ ꓔꓷꓹ ꓠꓬꓲ ꓟꓽ ꓙ ꓫꓱꓽ ꓠꓬꓲ ꓟꓽ ꓡꓳ ꓖꓪ ꓠꓬꓲ ꓠꓬ ꓬꓲ ꓐꓱ ꓶ ꓮꓽ ꓘꓶꓸ ꓫꓸ ꓥ꓾ ꓮꓽ ꓘꓶꓸ ꓢꓯꓼ ꓕꓵꓼ ꓠꓬꓲ ꓓ ꓥ꓿ ꓟꓬꓽ ꓠꓬꓲ ꓐꓶ ꓠꓬꓲ ꓬꓲ ꓪꓴꓸ ꓕꓯ ꓢꓯꓼ ꓕꓵꓼ ꓠꓹ ꓟ ꓮꓽ ꓘꓶꓸ ꓫꓸ ꓥ꓿ ꓮꓽ ꓘꓶꓸ ꓪꓴꓽ ꓧꓶ ꓮ ꓥ ꓟꓽ ꓬꓰ ꓓꓽ ꓢꓲ ꓜꓳꓽ ꓥ ꓢꓷ ꓮꓽ ꓘꓶꓸ ꓪꓴꓽ ꓧꓶˍ ꓐꓷ ꓕꓱ ꓡꓱ ꓓꓵꓽ ꓙꓽ ꓡ ꓓꓴ ꓙꓳˍ ꓡꓳ꓿ ꓖꓳ ꓟ ꓑꓶꓸ ꓓꓴ ꓠꓲ ꓒꓳꓹ-ꓡꓲ-ꓮ ꓐꓯ ꓕꓯ ꓠꓬ ꓗꓶꓸ ꓕꓯ ꓓꓰꓽ ꓢꓲ ꓗꓪ ꓙꓲˍ ꓟ ꓢꓯꓼ ꓕꓵꓼˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓡꓱ ꓗꓶꓸ ꓕꓯ ꓓꓰꓽ ꓢꓲ ꓗꓪ ꓢꓯꓼ ꓕꓵꓼ ꓟꓬꓱꓽ ꓬꓰˍ ꓟ ꓥ ꓟꓲ ꓮꓽ ꓘꓶꓸ ꓓꓻ ꓡ ꓮꓽ ꓘꓶꓸ ꓬꓰ ꓗꓴ ꓕꓱ ꓡꓱ ꓗꓷ ꓡꓰˍ ꓠꓬ ꓬꓲ ꓟꓶꓽ ꓗꓪ ꓧꓪꓸ ꓡꓰˍ ꓟ ꓔꓯ ꓚꓵ ꓚꓵ ꓐꓯ ꓟꓶ ꓡ ꓓꓴ ꓥꓳ꓿ ꓖꓳ ꓕꓯ ꓠꓴ ꓠꓯꓸꓼ ꓗꓪ ꓢꓯꓼ ꓪꓽ ꓐꓯˍ ꓟ ꓙꓳ ꓡ ꓢꓷ ꓚꓵ ꓚꓵ ꓧꓪꓸ ꓡꓰˍ ꓟ ꓔꓯ ꓐꓯ ꓟꓶ ꓡ ꓓꓴ ꓥꓳ꓿ ꓕꓱ ꓕꓲ ꓑꓹ ꓗꓪ ꓠꓬ ꓟꓴꓽ ꓖꓪꓽ ꓡꓰ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓳ ꓐꓱ ꓶ ꓟꓴꓽ ꓖꓪꓽ ꓐꓳ ꓒ ꓟ ꓕꓲ ꓡꓰ ꓐꓳ ꓔ ꓢꓲ ꓟꓴꓽ ꓖꓪꓽ ꓖꓪ ꓟ ꓔꓳꓸ ꓮꓸ ꓟꓲꓽ ꓢ ꓡꓲꓽ ꓗꓪ ꓔ ꓟ ꓕꓲ ꓡꓲꓽˍ ꓟ ꓡꓲ ꓢꓴ ꓐꓯˍ ꓟ ꓟꓴꓽ ꓖꓪꓽ ꓔꓯ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓳ ꓐꓱ ꓶ ꓒꓴ ꓖꓶ ꓒꓴ ꓡ ꓥꓳ꓿ ꓠ ꓡꓳꓸ ꓢꓲ ꓢꓯꓼ ꓪꓽ ꓣꓳ ꓐꓱ ꓶ ꓡꓯ ꓮꓽ ꓙꓵ ꓢꓴ ꓧꓪꓸ ꓧꓪ ꓔꓬ꓿ ꓪꓰ ꓤ ꓗꓪ ꓕ ꓕꓲ ꓗꓪ ꓚ ꓟ ꓡꓲ ꓢꓴ ꓡꓲ ꓪꓽ ꓐꓴ ꓣꓳ ꓐꓴ ꓡꓲ ꓢꓴ ꓞꓳ ꓫꓵꓽ ꓔꓯ ꓣꓳ ꓗꓪ ꓚꓲ ꓕ ꓟꓲ ꓡꓲ ꓪꓴꓽ ꓡ ꓚꓱꓹ ꓟꓴ ꓡ ꓚꓱꓹ ꓚꓲ ꓠꓬ ꓣꓳ ꓢꓯꓼ ꓚꓲ ꓠꓲ ꓣꓳ ꓐꓴ ꓢꓯꓼ ꓪ ꓗꓪ ꓐꓰ ꓣꓳ ꓫꓵꓽ ꓠꓬꓲ ꓓꓳ ꓫꓵꓽ ꓔꓴ ꓡꓰ ꓟꓴ ꓔꓯ ꓙꓳ ꓟ ꓢꓲ ꓠꓲ ꓗꓪ ꓐꓰ ꓥ ꓠꓬ ꓒꓴ ꓫꓵꓽ ꓗꓪ ꓐꓰ ꓡꓰ ꓣꓳ ꓐꓴ ꓡꓲ ꓢꓴ ꓞꓳ ꓫꓵꓽ ꓐꓰ ꓢꓯꓼ ꓕꓵꓼ ꓠꓬꓲ ꓬꓲ ꓡꓯ ꓬꓲ ꓓꓳ ꓙꓳ ꓟ ꓡꓲ ꓢꓴ ꓞꓳ ꓫꓵꓽ ꓕꓲ ꓫꓵꓽ ꓕꓲ ꓡ ꓟ ꓗꓪ ꓛꓲ ꓡꓴ ꓐꓲ ꓟ ꓐꓲ ꓞꓳ ꓫꓵꓽ ꓐꓰ ꓠꓬꓲ ꓠꓬꓲ ꓬꓲ ꓙꓳ ꓡꓳ꓿ꓮ ꓟꓶ ꓟꓲ ꓗꓷ ꓕꓯ ꓟꓲ ꓡ ꓠꓹ ꓟ ꓢꓲ ꓗꓪ ꓟꓲ ꓣꓳ ꓐꓴ ꓡꓲ ꓢꓴ ꓞꓳ ꓫꓵꓽ ꓬꓲ ꓚꓰ ꓠꓬ ꓣꓳ ꓚꓰ ꓟ ꓡꓲ ꓥꓳ꓿ ꓪꓴꓽ ꓡ ꓟꓲ ꓪꓽ ꓥ ꓟꓲ ꓕꓲ ꓡꓬ ꓟ ꓡꓲ ꓢꓴ ꓫꓵꓽ ꓥꓳ꓿ ꓣꓳ ꓡꓲ ꓢꓴ ꓞꓳ ꓫꓵꓽ ꓐꓯ ꓟ ꓠꓬꓲ ꓫꓵꓽ ꓟ ꓙꓳ ꓪ꓿ ꓪꓴꓽ ꓔꓯ ꓙꓳ ꓟ ꓢꓲ ꓠꓲ ꓗꓪ ꓐꓰ ꓥ ꓠꓬ ꓒꓴ ꓫꓵꓽ ꓗꓪ ꓐꓰ ꓠꓲ ꓣꓳ ꓐꓴ ꓡꓲ ꓢꓴ ꓞꓳ ꓫꓵꓽ ꓐꓰ ꓢꓯꓼ ꓕꓵꓼ ꓠꓬꓲ ꓬꓲ ꓡꓯ ꓬꓲ ꓓꓳ ꓙꓳ ꓟ ꓡꓲ ꓢꓴ ꓞꓳ ꓫꓵꓽ ꓕꓲ ꓫꓵꓽ ꓕꓲ ꓡ ꓟ ꓗꓪ ꓛꓲ ꓡꓴ ꓐꓲ ꓟ ꓐꓲ ꓞꓳ ꓫꓵꓽ ꓐꓰ ꓠꓬꓲ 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 ꓙꓳ ꓡꓳ꓿ ꓪꓴꓽ ꓔꓯ ꓙꓳ ꓟ ꓢꓲ ꓠꓲ ꓗꓪ ꓐꓰ ꓥ ꓠꓬ ꓒꓴ ꓫꓵꓽ ꓗꓪ ꓐꓰ ꓠꓲ ꓣꓳ ꓐꓴ ꓡꓲ ꓢꓴ ꓞꓳ ꓫꓵꓽ ꓐꓰ ꓢꓯꓼ ꓕꓵꓼ ꓠꓬꓲ ꓬꓲ ꓡꓯ ꓬꓲ ꓓꓳ ꓙꓳ ꓟ ꓡꓲ ꓢꓴ ꓞꓳ ꓫꓵꓽ ꓕꓲ ꓫꓵꓽ ꓕꓲ ꓡ ꓟ ꓗꓪ ꓛꓲ ꓡꓴ ꓐꓲ ꓟ ꓐꓲ ꓞꓳ ꓫꓵꓽ ꓐꓰ ꓠꓬꓲ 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 ꓙꓳ ꓡꓳ꓿ ꓡꓴ ꓐꓲ ꓟ ꓐꓲ ꓞꓳ ꓫꓵꓽ ꓐꓰ ꓠꓬꓲ ꓠꓬꓲ ꓙꓽ ꓠꓬꓲ ꓡꓴ ꓐꓲ ꓟ ꓐꓲ ꓞꓳ ꓫꓵꓽ ꓐꓰ ꓠꓬꓲ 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 ꓙꓳ ꓡꓳ꓿ ꓡꓴ ꓐꓲ ꓟ ꓐꓲ ꓞꓳ ꓫꓵꓽ ꓐꓰ ꓠꓬꓲ ꓠꓬꓲ ꓢꓯꓼ ꓕꓵꓼ ꓡꓯ꓿